ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓴ ꓠꓹ ꓟ ꓐ ꓟ ꓡꓲ ꓤ ꓠꓲ ꓤ ꓐꓴ ꓮꓽ ꓙꓵ ꓢꓲ ꓕꓲ ꓧꓪ ꓧꓪ ꓐꓰ ꓐꓰ ꓩꓴ ꓡ ꓥꓳ꓿ ꓠꓬꓲ ꓠꓬꓲ ꓠꓽ ꓡꓲ ꓠꓲ ꓗꓪ ꓑ ꓙꓽ ꓪ ꓠꓽ ꓔ ꓟ ꓦꓲ ꓕꓲ ꓟꓴ ꓔꓯ ꓧꓶꓸ ꓕꓯ ꓢꓲ ꓙ ꓟꓳ ꓙ ꓗꓴ ꓡ ꓥꓳ꓿ ꓢꓲ ꓫꓬ ꓕꓳ ꓝꓲ ꓓꓵ ꓕ ꓟ ꓫꓸ ꓢꓴ ꓥꓳ ꓢ ꓐꓴ ꓫꓸ ꓕꓱ ꓟ ꓔꓶ ꓫꓵ ꓔꓶ ꓙꓰ ꓔꓶ ꓟ ꓚꓱ ꓟꓴ ꓗꓪ ꓡꓰ ꓫꓴ ꓐꓴ ꓥ ꓡꓳ꓿ ꓤ ꓪꓴ ꓠꓬ ꓢꓲ ꓫꓬ ꓕꓳ ꓝꓲ ꓓꓵ ꓠꓬ ꓔꓲ ꓒ ꓓꓳ ꓟ ꓠꓲ ꓗꓪ ꓐꓰ ꓦ ꓢꓰ ꓪ ꓗꓷ ꓡ ꓥꓳ꓿ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ ꓠꓬꓲ ꓠꓬꓲ ꓢꓲ ꓒꓽ ꓬꓰ-ꓢꓴ ꓡꓰ ꓕꓯꓽ ꓢꓲ ꓗꓪ ꓟ ꓟꓴꓽ ꓗꓪ ꓠꓬ ꓠꓯꓸ ꓘꓪ ꓟ ꓟꓲ ꓠꓯ ꓐꓰ ꓗꓴꓸ ꓜꓲ ꓟꓽ ꓙꓳ ꓐꓰ ꓐꓯ ꓟ ꓟꓸ ꓟꓲ ꓗꓪ ꓐꓰ ꓦ ꓫꓬꓼ ꓣꓳ ꓓꓴ ꓥꓳ꓿ ꓠꓬꓲ ꓠꓬꓲ ꓬꓳ-ꓦ ꓕꓳ 3 ꓕꓱ 31 ꓝꓲꓸ ꓗꓪ ꓐꓰ 36 ꓝꓲꓸ ꓗꓪ ꓟ ꓥꓳ꓿ ꓢꓲ ꓒꓽ ꓬꓰ-ꓢꓴ ꓠꓬ ꓕꓱ ꓡꓱ ꓐꓯ ꓡꓳ꓿ ꓬꓲ ꓠꓽ ꓕꓯꓽ ꓢꓲ ꓗꓪ ꓐꓰ ꓬꓯꓼ ꓡ ꓟ ꓥ ꓡꓳ꓿ ꓕꓱ ꓟ ꓑꓶꓸ ꓓꓴ ꓬꓲ ꓠꓽ ꓟꓲ ꓠꓯ ꓗꓪ ꓟ ꓐꓰ ꓗꓴꓸ ꓜꓲ ꓟꓽ ꓙꓳ꓿ ꓕꓱ ꓟ ꓑꓶꓸ ꓓꓴ ꓬꓲ ꓠꓬ ꓟꓴꓽ ꓗꓪ ꓕꓯꓽ ꓢꓲ ꓗꓪ ꓐꓰ ꓬꓯꓼ ꓡ ꓟ ꓮꓽ ꓙꓵ ꓟ ꓕꓯꓽ ꓢꓲ ꓗꓪ ꓪꓴꓽ ꓓꓰ ꓡꓰ ꓟ ꓥ ꓡꓳ ꓐꓰ ꓐꓯ ꓟ ꓥ ꓡꓳ꓿ ꓠꓲꓹ ꓠꓯ ꓟ ꓬꓲꓼ ꓠꓬꓲ ꓤ ꓐꓴ ꓠꓬꓲ ꓠꓬꓲ ꓢꓲ ꓒꓽ ꓬꓰ-ꓢꓴ ꓣꓳ ꓔꓯ ꓐꓯ ꓟꓸ ꓖꓶ ꓡ ꓔꓬ ꓟ ꓠꓬ ꓢꓲ ꓒꓽ ꓬꓰ-ꓢꓴ ꓠꓽ ꓕꓯꓽ ꓢꓲ ꓗꓪ ꓐꓰ ꓡꓻ ꓟ ꓥ ꓟ ꓑꓶꓸ ꓓꓴ ꓕꓯꓽ ꓢꓲ ꓗꓪ ꓟ ꓜꓲꓻ ꓟ ꓧꓹ ꓟ ꓮꓽ ꓙꓵ ꓗꓪ ꓐꓰ ꓡꓰ ꓗꓴꓸ ꓜꓲ ꓙꓳ ꓡꓳ꓿ ꓟꓲ ꓠꓯ ꓗꓪ ꓟꓽ ꓜꓲ ꓟ ꓮꓽ ꓙꓵ ꓠꓬ ꓬꓲ ꓐꓰ ꓗꓴꓸ ꓜꓲ ꓟꓽ ꓙꓳ ꓐꓰ ꓐꓯ ꓟ ꓟꓸ ꓟꓲ ꓥ ꓡꓳ꓿ ꓕꓯ ꓟ ꓑꓶꓸ ꓓꓴ ꓠꓬꓲ ꓠꓬꓲ ꓢꓲ ꓒꓽ ꓬꓰ-ꓢꓴ ꓠꓬ ꓣꓳ ꓔꓯ ꓘꓳ ꓣꓴ ꓔꓬ ꓟ ꓠꓬ ꓣꓳ ꓠꓽ ꓕꓯꓽ ꓢꓲ ꓗꓪ ꓟ ꓔꓯ ꓥꓳ ꓡꓳꓸ ꓓꓴ ꓥꓳ꓿ ꓣꓳ ꓠꓽ ꓕꓯꓽ ꓢꓲ ꓗꓪ ꓐꓰ ꓡꓻ ꓟ ꓪꓴ-ꓢ ꓗꓪ ꓐꓰ ꓡꓻ ꓟ ꓑꓶꓸ ꓓꓴ ꓣꓳ ꓠꓬ ꓪꓴ-ꓢ ꓐꓰ ꓗꓴꓸ ꓜꓲ ꓙꓳ ꓟ ꓕꓯꓽ ꓢꓲ ꓟꓴꓽ ꓗꓪ ꓗꓪ ꓙꓳ ꓟ ꓮꓽ ꓙꓵ ꓐꓰ ꓗꓴꓸ ꓜꓲ ꓙꓳ ꓡꓳ꓿ ꓟꓲ ꓠꓯ ꓗꓪ ꓟꓽ ꓜꓲ ꓥꓶ ꓟ ꓢ-ꓓꓯ ꓟꓬꓱꓽ ꓐꓰ ꓗꓴꓸ ꓜꓲ ꓟꓽ ꓙꓳ ꓟ ꓥ ꓡꓳ ꓐꓰ ꓐꓯ ꓟ ꓬꓲ ꓢꓲ ꓥ ꓡꓳ꓿ ꓕꓯ ꓟ ꓑꓶꓸ ꓓꓴ ꓠꓬꓲ ꓠꓬꓲ ꓔꓯ ꓥꓳ ꓕꓱ ꓟ ꓠꓬ ꓢꓲ ꓒꓽ ꓬꓰ-ꓢꓴ ꓐꓯ ꓟ ꓠꓬ ꓮ ꓪꓯꓼ ꓠꓬ ꓮ ꓣꓳ ꓒꓬꓱꓼ ꓡ ꓟꓽ ꓓ꓿ ꓮ ꓣꓳ ꓥ ꓟꓲ ꓮ ꓪꓯꓼ ꓒꓬꓱꓼ ꓡ ꓟꓽ ꓓ꓿ ꓐꓯ ꓪ ꓠꓬ ꓮ ꓣꓳ ꓠꓽ ꓡ ꓑꓸ ꓦ ꓟ ꓔꓯ ꓥ ꓠꓬ ꓟꓽ ꓙꓲ ꓟ ꓕꓲ ꓡ ꓑꓸ ꓔꓯ ꓮ ꓣꓳ ꓠꓬ ꓟꓽ ꓠꓲꓹ ꓥꓳ꓿ ꓮ ꓪꓯꓼ ꓠꓽ ꓟꓽ ꓜꓲ ꓟ ꓬꓲꓻ ꓙꓬ ꓟꓽ ꓜꓲ ꓟ ꓡ ꓑꓸ ꓔꓯ ꓮꓽ ꓘꓶꓸ ꓠꓲꓹ ꓠꓵ ꓡꓳ꓿ ꓕꓱ ꓟ ꓑꓶꓸ ꓓꓴ ꓟꓽ ꓜꓲ ꓟ ꓔꓯ ꓠꓲꓹ ꓠꓵ ꓟ ꓠꓬ ꓮ ꓪꓯꓼ ꓥ ꓡꓳ꓿ ꓢꓲꓽ ꓫꓬ ꓟ ꓔꓯ ꓠꓲꓹ ꓠꓵ ꓟ ꓠꓬ ꓮ ꓣꓳ ꓥ ꓡꓳ꓿ ꓕꓱ ꓟ ꓕꓲ ꓡꓬ ꓥꓳ ꓣꓳ ꓠꓬ ꓮ ꓪꓯꓼ ꓡꓰ ꓐꓰ ꓟꓽ ꓜꓲ ꓟ ꓡ ꓑꓸ ꓕꓲ ꓡꓰ ꓐꓰ ꓠꓲꓹ ꓒꓳꓹ ꓓꓴ ꓥ ꓠꓬ ꓟꓽ ꓜꓲ ꓟ ꓔꓯ ꓠꓲꓹ ꓠꓵ ꓥꓳ ꓐꓯ ꓠꓬ ꓣꓳ ꓠꓬ ꓮ ꓣꓳ ꓤ ꓒꓬꓱꓼ ꓡ ꓟꓽ ꓓ꓿ ꓕꓱ ꓟ ꓑꓶꓸ ꓓꓴ ꓟꓲ ꓠꓯ ꓗꓪ ꓟ ꓙꓳ ꓟ ꓮꓽ ꓙꓵ ꓟꓽ ꓜꓲ ꓟꓽ ꓜꓳ ꓗꓴ ꓜꓲ ꓔꓯ ꓡꓰ ꓣꓳ ꓥꓳ ꓡꓳꓸ ꓔꓬ ꓥꓳ ꓐꓯ ꓠꓬ ꓣꓳ ꓠꓬ ꓕꓯꓽ ꓢꓲ ꓗꓪ ꓟ ꓪꓴ-ꓢ ꓡꓰ ꓐꓰ ꓗꓴ ꓜꓲ ꓙꓳˍ ꓟ ꓐꓰ ꓒꓬꓱꓼ ꓡ ꓟꓽ ꓓ꓿ ꓕꓳ ꓟ ꓐꓴ ꓓꓴ ꓠꓬꓲ ꓠꓬꓲ ꓢꓲ ꓒꓽ ꓬꓰ-ꓢꓴ ꓠꓬ ꓣꓳ ꓠꓽ ꓕꓯꓽ ꓢꓲ ꓗꓪ ꓟ ꓥ ꓡꓳ꓿ ꓟꓲ ꓠꓯ ꓗꓪ ꓟꓽ ꓜꓲ ꓟ ꓐꓰ ꓣꓳ ꓠꓬ ꓗꓴ ꓜꓲ ꓟꓽ ꓜꓳ꓿ ꓕꓳ ꓟ ꓐꓴ ꓓꓴ ꓟꓲ ꓠꓯ ꓗꓪ ꓟ ꓠꓴ ꓪꓽ ꓠꓲꓹ ꓥꓳ ꓥꓳ ꓐꓯ ꓠꓬ ꓟꓲ ꓠꓯ ꓗꓪ ꓟ ꓟꓽ ꓜꓲ ꓟ ꓝꓲ ꓛꓬ ꓟꓽ ꓜꓲ ꓟ ꓔꓯ ꓡꓰ ꓣꓳ ꓒꓬꓱꓼ ꓬꓰ ꓥꓳ꓿ ꓖꓳ ꓡꓱ ꓐꓯ ꓥ ꓟꓲ ꓣꓳ ꓠꓬ ꓕꓯꓽ ꓢꓲ ꓗꓪ ꓟ ꓔꓯ ꓥꓳ ꓡꓳꓸ ꓓꓴ ꓥꓳ꓿ ꓕꓯꓽ ꓢꓲ ꓗꓪ ꓟ ꓔꓯ ꓧꓪ ꓓꓴ ꓥꓳ꓿ ꓕꓯꓽ ꓢꓲ ꓗꓪ ꓟ ꓟꓬꓱꓽ ꓣꓳ ꓬꓰ ꓓꓴ ꓥꓳ ꓐꓰ ꓐꓯ ꓟ ꓟꓸ ꓟꓲ ꓥ ꓡꓳ꓿ ꓕꓲ ꓒ ꓫꓸ ꓢꓲ ꓟꓶ ꓢꓴ ꓐꓰ ꓫꓸ ꓕꓱ ꓟ ꓔꓯ ꓥꓯ ꓔꓲ ꓒ ꓙꓳ ꓢꓲ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓠꓬꓲ ꓠꓬꓲ ꓔꓶ ꓫꓵ ꓔꓶ ꓙꓰ ꓔꓶ ꓟ ꓚꓱ ꓔꓯ ꓐꓯ ꓟꓴ ꓖꓶ ꓟ ꓚꓱ ꓗꓪ ꓘꓹ ꓢ ꓪ ꓐꓯ ꓟ ꓢꓲ ꓟꓶ ꓙꓰ ꓔꓶ ꓟ ꓗꓪ ꓐꓰ ꓪꓴꓽ ꓡ ꓟꓳ ꓡ ꓟ ꓚꓱ ꓔꓯ ꓐꓯ ꓟꓴ ꓖꓶ ꓩꓴ ꓡ ꓥꓳ꓿ ꓟꓯ ꓠꓲ ꓣꓳ ꓥ ꓠꓬ ꓕꓯ ꓒꓲ-ꓣꓳ ꓗ ꓐꓰ ꓘꓴ ꓟ ꓢꓲ ꓟꓶ ꓙꓰ ꓠꓬ ꓬꓲ ꓚꓰ ꓬꓲ ꓛꓲ ꓕꓲ ꓫꓵ ꓥꓳ꓿ ꓮ ꓠꓱ ꓦꓲ ꓔꓴ ꓘꓳ ꓗꓪ ꓐꓰ ꓕꓲ ꓟꓶ ꓘꓳ ꓠꓬꓲ ꓗꓴ ꓚ ꓟ ꓦꓬꓼ ꓠꓬꓲ ꓕꓯ ꓐ-ꓣ-ꓜꓲ ꓗꓴꓷꓼ ꓐꓶ ꓓꓴ ꓖꓴ ꓟꓳ ꓮ-ꓟꓯ-ꓣꓳ ꓐꓰ ꓐꓳ-ꓡꓲ-ꓪꓲ-ꓬ ꓗꓪ ꓔꓶ ꓗꓷꓳ꓿ ꓢꓲ ꓟꓶ ꓙꓰ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓞꓹ ꓟꓵꓽ ꓗꓪ ꓔꓶ ꓟ ꓥ ꓢꓲ ꓟꓲ ꓠꓯ ꓕꓯꓽ ꓢꓲ ꓗꓪ ꓟꓽ ꓚ ꓣꓳ ꓚꓴ ꓟ ꓚ ꓫꓵ ꓚ ꓙꓰ ꓜꓴ ꓗꓪ ꓠꓸ ꓐ ꓞꓳ ꓗꓪ ꓐꓹ ꓟ ꓥꓳ꓿ ꓢꓲ ꓟꓶ ꓙꓰ ꓘꓴꓽ ꓗꓪ ꓗ-ꓐꓳ-ꓦꓬꓲ-ꓓꓣꓷ ꓐꓯ ꓟ ꓗꓷ ꓢꓲ ꓔꓯ ꓬꓲ ꓒꓬꓽ ꓠꓬ ꓧꓪꓽ ꓢꓯꓼ ꓝꓮꓲ ꓠꓬ ꓪꓲ-ꓔ-ꓟꓲ ꓢꓯꓼ ꓐꓰ ꓮꓲ-ꓣꓳ ꓐꓯ ꓟ ꓔꓯ ꓓꓯ ꓢꓯꓼ ꓖꓶ ꓐ ꓡ ꓡꓳ꓿ ꓢꓲ ꓟꓶ ꓙꓰ ꓔꓯ ꓮ-ꓩꓵ-ꓣꓲ-ꓗ ꓞꓳ ꓫꓵꓽ ꓐꓴ ꓠꓬ ꓟꓽ ꓓ ꓙꓽ ꓟꓬꓽ ꓢꓲ ꓡꓯ-ꓔꓲ-ꓮ-ꓟꓷ-ꓣꓲ-ꓗ ꓗꓴꓷꓼ ꓐꓴ ꓲ-ꓓꓲ-ꓬ ꓗꓴꓷꓼ ꓖꓴ ꓟꓶ ꓕꓲ ꓛꓱꓽ ꓐꓰ ꓡ-ꓳ ꓪꓲ-ꓬꓯ-ꓠꓯ ꓖꓴ ꓟꓶ ꓕꓲ ꓛꓱꓽ ꓢꓴ ꓐꓴ ꓟꓲ ꓮꓽ ꓘꓶꓸ ꓙꓽ ꓟꓬꓽ ꓡꓳ꓿ ꓬꓲ ꓚꓰ ꓬꓲ ꓛꓲ ꓔꓯ ꓠꓬ ꓚꓬꓸ ꓙꓽ ꓟ ꓟꓲ ꓚꓳ ꓮꓸ ꓔꓳꓸ ꓗꓪ ꓞꓳ ꓢꓲ ꓙꓽ ꓟ ꓟꓲ ꓚꓳ ꓪꓰꓽ ꓢꓲ ꓙꓽ ꓟ ꓟꓲ ꓚꓳ ꓡꓳ꓿ ꓬꓲ ꓪꓴꓸ ꓠꓴ ꓬꓲ ꓒꓬꓽ ꓡꓯꓸ ꓔꓯ ꓟꓲ ꓚꓬꓸ ꓗꓷ ꓢꓲ ꓔꓳꓹ ꓙꓽ ꓓꓻ ꓡꓳ ꓫꓵꓽ ꓥꓳ꓿ ꓟꓶ ꓤ ꓗꓷ ꓔ ꓓꓻ ꓟ ꓬꓲ ꓞꓲ ꓕꓲ ꓫꓵꓽ ꓥꓳ꓿ ꓟꓵꓽ ꓟꓽ ꓢꓷ ꓢꓷ ꓔꓶ ꓐ ꓡ ꓡꓳ꓿ ꓟꓵꓽ ꓘꓳꓼ ꓒꓳꓹ ꓡꓶꓸ ꓟ ꓗꓴꓷꓼ ꓟꓲ ꓠꓱꓸ ꓐꓯꓼ ꓙꓽ ꓪꓳꓽ ꓡꓳ ꓪꓳꓼ ꓕꓯꓽ ꓢꓲ ꓔꓶ ꓢꓯꓸ ꓡ ꓓꓻ ꓡꓳ꓿ ꓟꓶꓽ ꓦ ꓮꓽ ꓟꓬꓹ ꓟꓽ ꓦ ꓡ ꓟ ꓟꓵꓽ ꓗꓪ ꓥ ꓟꓲ ꓔꓶ ꓢꓯꓸ ꓡ ꓓꓻ ꓡꓳ꓿ ꓩꓲ ꓞꓲ ꓟꓵꓽ ꓛꓵꓽ ꓮꓽ ꓟꓬꓹ ꓟꓽ ꓙꓳ ꓟ ꓬꓲ ꓟꓲ ꓗꓴꓷꓼ ꓟꓲ ꓔꓶ ꓒꓱꓼ ꓐ ꓡ ꓡꓳ꓿ ꓕꓲ ꓐꓱ ꓠꓬ ꓪꓳꓽ ꓐꓱ ꓗꓪ ꓠꓲꓸ ꓐꓯꓼ ꓙꓽ ꓪꓳꓽ ꓡꓳ ꓪꓳꓼ ꓔꓶ ꓟꓽ ꓒꓱꓼ ꓡ ꓟ ꓗꓪ ꓬꓲꓻ ꓙꓬ ꓮꓸ ꓔꓲꓸ ꓤ ꓧꓳꓽ ꓖꓶ ꓢꓲ ꓔꓶ ꓟꓲ ꓔꓶ ꓒꓱꓼ ꓡ ꓟ ꓪꓴꓸ ꓠꓬꓲ ꓔꓶ ꓙꓽ ꓖꓴ ꓮꓽ ꓟꓬꓹ ꓟꓽ ꓙꓳ ꓟ ꓠꓬꓲꓽ ꓬꓰ ꓢꓴ ꓐꓴ ꓐꓰ ꓫꓸ ꓢꓴ ꓐꓴ ꓐꓱ ꓶ ꓟꓲ ꓔꓶ ꓐ ꓡ ꓟ ꓕꓲ ꓫꓵꓽ ꓥꓳ꓿ ꓩꓲ ꓞꓲ ꓟꓵꓽ ꓛꓵꓽ ꓧꓳꓽ ꓖꓶ ꓢꓲ ꓬꓲ ꓞꓲ ꓔꓯ ꓟꓽ ꓠꓽ ꓠꓽ ꓫꓬꓹ ꓖꓶ ꓠꓬ ꓕꓲ ꓯ ꓗꓸ ꓗꓪ ꓕꓲ ꓟꓶꓽ ꓗꓪ ꓐꓰ ꓥꓪꓽ ꓟꓶꓽ ꓕꓱ ꓞꓲ ꓓꓳ ꓡ ꓓꓻ ꓡꓳ꓿ ꓜꓽ ꓜꓲꓼ ꓐꓰ ꓟꓽ ꓫꓱꓸ ꓟ ꓟꓽ ꓪꓽ ꓟ ꓠꓬ ꓜꓽ ꓜꓲꓼ ꓜꓽ ꓟꓲ ꓠꓬ ꓬꓲꓻ ꓙꓬ ꓮꓽ ꓟꓬꓹ ꓧꓳꓽ ꓖꓶ ꓠꓯ ꓥ ꓟꓲ ꓢꓲ ꓟꓶꓽ ꓜꓲ ꓠꓬ ꓬꓲꓻ ꓙꓬ ꓢꓯꓼ ꓮꓽ ꓟꓬꓹ ꓟꓽ ꓠꓱ ꓟꓶꓽ ꓦ ꓮꓽ ꓟꓬꓹ ꓟꓽ ꓙꓳ ꓟ ꓟꓵꓽ ꓗꓪ ꓔꓶ ꓟꓽ ꓒꓱꓼ ꓡ ꓟ ꓬꓲ ꓟꓲ ꓗꓪ ꓢꓲ ꓟꓶꓽ ꓜꓲ ꓔꓶ ꓐ ꓡ ꓡꓳ꓿ ꓢꓲ ꓟꓶꓽ ꓜꓲ ꓠꓬ ꓬꓲ ꓚꓱꓹ ꓮꓽ ꓟꓬꓹ ꓗꓪ ꓣꓱꓽ ꓓꓻ ꓟ ꓙꓽ ꓫꓵꓽ ꓕꓲ ꓫꓵꓽ ꓥ ꓡꓳ꓿ ꓞꓳ ꓤ ꓜꓽ ꓓꓴ ꓡꓰ ꓟꓽ ꓞꓲ ꓮ ꓬꓯ ꓮ ꓪꓯꓼ ꓮ ꓥ ꓮ ꓠꓬꓲ ꓥꓪ ꓜꓽ ꓟꓲ ꓬꓰ ꓐ ꓡ ꓡꓳ꓿ ꓢꓲ ꓟꓶ ꓚꓰ ꓬꓲ ꓧꓶꓽ ꓗꓪ ꓐꓰ ꓜꓽ ꓫꓵꓽ ꓜꓽ ꓙꓰ ꓮꓽ ꓟꓬꓹ ꓫꓬꓻ ꓐ ꓡ ꓟ ꓥꓳ꓿ ꓮ ꓟꓶ ꓣꓳ ꓣꓱꓽ ꓔꓬ ꓟ ꓔ ꓗꓴ ꓢꓰ ꓗꓳ ꓬꓰ ꓗꓳ ꓟꓳꓼ ꓠꓽ ꓬꓳ ꓢꓰ ꓮꓽ ꓔ ꓔꓴ ꓐꓴ ꓫꓬꓻ ꓟ ꓗꓪ ꓙꓴ ꓒꓶꓽ ꓙꓴ ꓢꓲ ꓐꓰ ꓐꓯ ꓟ ꓮꓽ ꓛꓳ ꓬꓰ ꓮꓽ ꓛꓳ ꓟꓳꓼ ꓖꓴ-ꓡꓴ-ꓘꓳ ꓢꓲ ꓙꓴ ꓤ ꓜꓽ ꓓꓴ ꓫꓬꓻ ꓟ ꓗꓪ ꓝꓮꓲ ꓠꓬ ꓣꓳ ꓣꓱꓽ ꓔꓬ ꓟ ꓕꓳ ꓶ ꓒꓬꓽ ꓐꓴ ꓗꓪ ꓓꓴ ꓐꓴ ꓐꓱ ꓶ ꓟꓶ ꓞ ꓫꓬꓻ ꓟ ꓗꓪ ꓦꓲ ꓫꓬꓻ ꓟ ꓗꓪ ꓣꓱꓽ ꓟ ꓮꓽ ꓕꓯ ꓔ ꓫꓬꓻ ꓟ ꓗꓪ ꓐꓰ ꓣꓳ ꓦꓲ ꓗꓪ ꓠꓯ ꓞꓲꓼ ꓟꓬ ꓟ ꓮꓲ ꓔꓳ ꓢꓰ ꓫꓬꓻ ꓟ ꓟꓬꓱꓽ ꓗꓪ ꓣꓱꓽ ꓬꓯꓼ ꓡꓳ꓿ ꓝꓮꓲ ꓠꓬ ꓠꓯ ꓞꓲꓼ ꓫꓬꓻ ꓟ ꓟꓬꓱꓽ ꓐꓰ ꓠꓱꓸ ꓐꓯꓼ ꓟꓬꓱꓽ ꓗꓪ ꓟꓲ ꓣꓱꓽ ꓬꓯꓼ ꓡꓳ꓿ ꓢꓲ ꓟꓶ ꓗꓪ ꓐꓰ ꓢꓲ ꓪꓽ ꓡ ꓢ ꓐꓰ ꓑ-ꓡ-ꓢ-ꓔꓲ ꓐꓴ ꓟꓲ ꓫꓬꓻ ꓐ ꓡ ꓡꓳ꓿ ꓠꓬꓲ ꓠꓬꓲ ꓗꓪ ꓢꓲ ꓟꓶ ꓚꓰ ꓔꓯ ꓮꓽ ꓟꓬꓹ ꓔꓶ ꓢꓲ ꓪꓴꓽ ꓟ ꓗꓴꓷꓼ ꓘꓴ ꓗꓪ ꓲ-ꓫꓬ ꓗꓴꓷꓼ ꓗꓪ ꓟ ꓘꓯ-ꓐꓳ-ꓓꓲ-ꓬ ꓗꓴꓷꓼ ꓪꓲ-ꓬ-ꓠꓯ ꓗꓴꓷꓼ ꓕꓯ ꓗꓴꓷꓼ ꓐꓴ ꓟꓲ ꓐ ꓡꓳ꓿ ꓬꓲ ꓪꓽ ꓐꓴ ꓠꓬ ꓢꓲ ꓟꓶ ꓚꓰ ꓪꓴꓽ ꓟ ꓗꓪ ꓐꓰ ꓓꓳ-ꓡ ꓬꓲ ꓦꓬ ꓫꓬꓹ ꓟꓽ ꓞꓲ ꓟꓶ ꓔꓬ ꓡꓳ꓿ ꓢꓲ ꓟꓶ ꓚꓰ ꓔꓶ ꓔꓬ ꓟ ꓘꓯ-ꓐꓳ-ꓓꓲ-ꓬ ꓐꓰ ꓪꓲ-ꓬ-ꓠꓯ ꓗꓴꓷꓼ ꓗꓪ ꓟ ꓪꓳꓽ ꓐꓱ ꓮꓽ ꓟꓬꓹ ꓟꓽ ꓙꓳ ꓟ ꓟꓬꓱꓽ ꓬꓲ ꓙꓽ ꓢꓴ ꓐꓴ ꓟꓲ ꓢꓲ ꓟꓶ ꓚꓰ ꓔꓶ ꓟ ꓗꓪ ꓐꓰ ꓒꓴ ꓮꓽ ꓟꓬꓹ ꓓꓵꓽ ꓡ ꓔꓬ ꓟ ꓔꓯ ꓢꓲ ꓪꓽ ꓡꓰꓳ꓿ ꓣꓳ ꓟꓬꓱꓽ ꓥ ꓟ ꓟꓬꓽ ꓟ ꓗꓴꓷꓼ ꓗꓪ ꓠꓬ ꓕꓲ ꓗꓴꓷꓼ ꓡꓱꓸ ꓔꓶ ꓥ ꓟꓲ ꓟꓬꓽ ꓠꓬꓲ ꓔꓶ ꓟ ꓠꓬ ꓲ-ꓬ-ꓪ-ꓓꓲ ꓗꓪ ꓥ ꓢꓲ ꓗꓳ ꓟꓳꓸ ꓫꓬꓻ ꓟ ꓬꓲ ꓚꓬꓼ ꓟꓲ ꓮꓽ ꓟꓬꓹ ꓙꓳˍ ꓡꓳ꓿ ꓕꓲ ꓗꓹ ꓕꓲ ꓟꓵꓽ ꓕꓲ ꓗꓹ ꓕꓲ ꓔꓳꓸ ꓗꓪ ꓠꓬ ꓢꓲ ꓟꓶ ꓬꓲ ꓞꓲ ꓟꓶ ꓬꓲ ꓒꓲꓼ ꓬꓲ ꓔꓬ ꓡꓳ꓿ ꓢꓲ ꓟꓶ ꓞꓲ ꓠꓬ ꓔꓶ ꓟꓲ ꓔꓶ ꓢ ꓩꓲ ꓞꓲ ꓟꓽ ꓙꓳ ꓟ ꓗꓪ ꓔꓶ ꓐ ꓡ ꓟ ꓪꓴꓸ ꓠꓬꓲ ꓒꓴ ꓟꓲ ꓮꓽ ꓟꓬꓹ ꓟꓽ ꓖꓴ ꓝꓮꓲ ꓠꓬ ꓣꓱꓽ ꓬꓯꓼ ꓖꓴ ꓮꓽ ꓟꓬꓹ ꓙꓳˍ ꓟ ꓪꓴꓸ ꓠꓬꓲ ꓢꓲ ꓟꓶ ꓞꓲ ꓐꓴ ꓔꓯ ꓔꓶ ꓠꓬ ꓙꓲˍ ꓥ ꓐꓰ ꓢꓯꓼ ꓐꓬꓱꓽ ꓬꓰ ꓠꓲꓹ ꓑꓲ ꓠꓬ ꓑꓰ ꓗꓪ ꓐꓰ ꓝꓴꓲ ꓬꓲ ꓖꓶ ꓔ ꓟ ꓔꓯ RVA ꓗꓪ ꓐꓰ ꓐꓯ ꓟꓴ ꓖꓶ ꓩꓴ ꓡ ꓟ ꓥ ꓡꓳ꓿ ꓠ ꓡꓳꓸ ꓢꓯꓼ ꓖꓶ ꓢꓴ ꓮꓽ ꓙꓵ ꓔꓯ ꓮꓽ ꓘꓶꓸ ꓫꓸ ꓟꓳ꓿ ꓕꓲ ꓕꓲ ꓑ ꓠꓬꓲ ꓟꓴꓽ ꓖꓪ ꓡꓰ ꓫꓴ ꓒꓴ ꓖꓶ ꓟ ꓬꓲ ꓙꓲ ꓥ ꓡꓳ꓿ ꓥꓪ ꓠꓴ RVA ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠ ꓠꓹ ꓘꓳ ꓙꓲ ꓓꓴ ꓬꓲ ꓡꓯ ꓮꓽ ꓙꓵ ꓢꓲ ꓧꓪ ꓧꓪ ꓔꓬ꓿ ꓫꓬꓹ ꓖꓶ ꓡꓯ꓿ ꓓꓻ ꓖꓶ ꓞꓲꓼ ꓤ ꓡꓯꓸ ꓣꓳ ꓫꓵꓻ ꓤ ꓠꓱ ꓠꓲꓹ ꓓꓳ ꓢꓳ ꓥꓪ ꓟꓬ ꓢꓲ ꓟꓳ ꓡ ꓓꓴ ꓫꓵꓻ ꓤ ꓢꓲ ꓫꓬꓹ ꓖꓶ ꓡꓯ꓿ ꓠꓴ ꓠꓬ ꓢꓯꓸ ꓟꓬ ꓠꓲ ꓟꓳꓻ ꓓꓴ ꓢꓴ ꓗꓪ ꓟꓳ ꓪꓴ-ꓢ ꓬꓰ ꓐꓲ ꓬꓰ-ꓢꓴ ꓟꓳ ꓡꓯꓼ ꓞꓳ ꓟ ꓟꓲ ꓠꓯ ꓗꓪ ꓣꓳ ꓟꓵ ꓢꓴ ꓠꓯ ꓞꓳ ꓟ ꓔꓯ ꓠꓴ ꓧꓪ ꓡꓰꓳ꓿ ꓫꓵꓻ ꓤ ꓠꓱ ꓠꓲꓹ ꓓꓳ ꓢꓴ ꓟꓳ ꓢꓯꓸ ꓟꓬ ꓠꓲ ꓟꓳꓻ ꓓꓴ ꓢꓴ ꓟꓳ ꓓꓳ ꓢꓴ ꓟ ꓔꓯ ꓫꓵꓻ ꓤ ꓙ ꓢꓴ ꓬꓰ-ꓢꓴ ꓟꓪ ꓝꓴꓲ ꓠꓽ ꓪꓴꓽ ꓓꓰ ꓡꓱ ꓫꓵꓻ ꓤ ꓢꓲ ꓞꓲ ꓫꓬꓹ ꓖꓶ ꓡꓯ꓿ ꓓꓻ ꓖꓶ ꓞꓲꓼ ꓤ ꓡꓯꓸ ꓣꓳ ꓫꓵꓻ ꓤ ꓠꓱ ꓠꓲꓹ ꓓꓳ ꓢꓳ ꓠꓴ ꓡꓰ ꓟꓽ ꓥ ꓠꓬ ꓠꓱ ꓐꓯ ꓥꓳ ꓡꓳꓸ ꓓꓴ ꓟꓽ ꓓꓳ꓿ ꓠꓴ ꓠꓬ ꓗꓹ ꓡꓳ ꓟ ꓡ ꓢꓴ ꓪꓴ-ꓢ ꓥꓳ꓾ ꓪꓴ-ꓢ ꓬꓰ ꓐꓲ ꓬꓰ-ꓢꓴ ꓥꓳ꓿ ꓫꓵꓻ ꓠ ꓗꓹ ꓟ ꓟ ꓜꓲ ꓪꓽ ꓠꓲꓹ ꓫꓵ ꓮꓽ ꓘꓶꓸ ꓛꓲ ꓠꓲꓹ ꓠꓵˍ ꓥ ꓟꓲ ꓒꓬꓱꓼ ꓡ ꓟꓽ ꓓ ꓟ